ꓮꓽ ꓙꓵ ꓢꓴ ꓔꓯ ꓧꓪ ꓧꓪ꓿ ꓮ ꓟꓶ ꓠꓬ ꓥꓪ ꓟꓲ ꓠꓯ ꓗꓪ ꓮꓸ ꓫꓵ ꓑꓶꓸ ꓓꓴ ꓫꓸ ꓔꓬ ꓓꓴ ꓥ ꓡ ꓐꓯ ꓟ ꓔꓯ ꓐꓯ ꓟꓴ ꓖꓶ ꓠꓲꓹ ꓫꓵˍ ꓡꓳ꓿ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓟꓲ ꓠꓯ ꓗꓪ ꓠꓴ ꓫꓸ ꓔꓬ ꓟ ꓠꓬ ꓮꓸ ꓫꓵ ꓐꓱ ꓶ꓾ ꓮꓸ ꓫꓵ ꓑꓶꓸ ꓓꓴ꓾ ꓮꓸ ꓫꓵ ꓬꓲ ꓢꓲ ꓐꓱ ꓶ ꓫꓸ ꓔꓬ ꓡ ꓐꓯ ꓟ ꓔꓯ ꓠꓴ ꓟꓽ ꓢꓷꓸ ꓕꓯ ꓠꓽ ꓣꓳ ꓠꓽ ꓙꓱꓽ ꓤ ꓡꓰ ꓐꓰ ꓗꓹ ꓥꓳ꓿ ꓙꓱꓽ ꓤ ꓥ ꓠꓬ ꓮꓸ ꓠꓬꓲ ꓕꓲ ꓟ ꓠꓬ ꓬꓲ ꓠꓬ ꓟꓲ ꓠꓯ ꓗꓪ ꓮꓸ ꓫꓵ ꓑꓶꓸ ꓓꓴ ꓫꓸ ꓔꓬ ꓡ ꓐꓰ ꓬꓲ ꓟꓽ ꓢꓷꓸ꓿ ꓬꓲ ꓢꓷꓸ ꓟ ꓠꓬ ꓜꓽ ꓠꓬꓲ ꓓꓳ ꓠꓬꓲ ꓬꓲꓼ ꓔ ꓠꓬꓲ ꓕꓲ ꓡꓰ ꓐꓰ ꓦꓬꓼ ꓠꓬꓲ ꓗꓪ ꓟ ꓔꓯ ꓡꓰ ꓮꓸ ꓠꓬꓲ ꓠꓬ ꓢꓷꓸ ꓡꓳ꓿ ꓙꓱꓽ ꓤ ꓠꓽ ꓢꓷꓸ ꓡꓳ꓿ ꓖꓳ ꓡꓱ ꓐꓯ ꓥ ꓟꓲ ꓣꓳ ꓞꓳ ꓤ ꓠꓬ ꓕꓱ ꓡꓱ ꓟꓽ ꓥ꓿ ꓣꓳ ꓠꓬ ꓮꓸ ꓫꓵ ꓑꓶꓸ ꓓꓴ ꓟꓲ ꓠꓯ ꓗꓪ ꓫꓸ ꓔꓬ ꓓꓴ ꓥ ꓡ ꓐꓯ ꓟ ꓔꓯ ꓣꓳ ꓢꓷꓸ ꓠ ꓗꓹ ꓡꓳ꓿ ꓕꓱ ꓡꓱ ꓢꓷꓸ ꓐ ꓡ ꓓꓴ ꓥꓳ ꓐꓯ ꓠꓬ ꓣꓳ ꓠꓬ ꓣꓳ ꓞꓳ ꓤ ꓬꓲ ꓚꓰ ꓗꓪ ꓣꓳ ꓙꓰ ꓠꓹ ꓟ ꓥ ꓡꓳ꓿ ꓣꓳ ꓞꓳ ꓤ ꓬꓲ ꓚꓰ ꓠꓬ ꓮꓳ ꓗꓪ ꓥ ꓡ ꓐꓯ ꓠꓬ ꓪꓴ-ꓢ ꓥ ꓡꓳ꓿ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓪꓴ-ꓢ ꓠꓬ ꓙꓳ ꓟ ꓮꓽ ꓙꓵ ꓔꓯ ꓚꓰꓼ ꓡꓳ꓿ ꓖꓳ ꓡꓱ ꓚꓰꓼ ꓕꓯ ꓠꓬ ꓞꓳ ꓤ ꓐꓰ ꓠꓱꓸ ꓐꓯꓼ ꓚꓰꓼ ꓟ ꓔꓯ ꓟꓽ ꓫꓱꓸ ꓡꓯꓽ ꓘꓳ꓿ ꓠꓱꓸ ꓐꓯꓼ ꓮꓽ ꓙꓵ ꓔꓯ ꓠꓬ ꓪꓴ-ꓢ ꓠꓬ ꓒꓬꓱꓼ ꓡ ꓝꓲ ꓐꓰ ꓕꓱ ꓡꓱ ꓚꓰꓼ ꓡꓳ꓿ ꓖꓳ ꓡꓱ ꓐꓯ ꓥ ꓟꓲ ꓟꓲ ꓠꓯ ꓞꓳ ꓤ ꓔꓯ ꓠꓽ ꓠꓱꓸ ꓦꓱꓽ ꓡꓰ ꓐꓰ ꓣꓴ ꓢꓲ ꓠꓬꓲ ꓪꓴ-ꓢ ꓡꓰ ꓐꓰ ꓫꓱꓸ ꓟ ꓬꓲ ꓒꓬꓱꓽ ꓕꓯ ꓔꓯ ꓫꓱꓸ ꓟ ꓡꓰ ꓚꓰꓼ ꓥꓳ꓿ ꓖꓳ ꓡꓱ ꓚꓰꓼ ꓕꓯ ꓠꓬ ꓪꓴ-ꓢ ꓠꓬ ꓬꓲ ꓦ ꓗꓪ ꓐꓰ ꓞꓳ ꓤ ꓠ ꓘꓳ ꓗꓪ ꓦ ꓧꓳꓽ ꓖꓶˍ ꓡꓳ꓿ ꓕꓱ ꓟ ꓑꓶꓸ ꓓꓴ ꓞꓳ ꓤ ꓠꓬ ꓠꓱꓸ ꓦꓱꓽ ꓖꓳ ꓟ ꓠꓬ ꓞꓳ ꓤ ꓒꓬꓱꓼ ꓡ ꓟ ꓥ ꓡꓳ꓿ ꓮꓸ ꓫꓵ ꓑꓶꓸ ꓓꓴ ꓒꓬꓱꓼ ꓡ ꓡ꓾ ꓪꓴ-ꓢ ꓬꓲ ꓦ ꓧꓳꓽ ꓖꓶˍ ꓟ ꓗꓪ ꓐꓰ ꓒꓬꓱꓼ ꓡ ꓟ ꓥ ꓡꓳ꓿ ꓕꓱ ꓟ ꓑꓶꓸ ꓓꓴ ꓣꓳ ꓮꓽ ꓙꓵ ꓠꓬ ꓪꓴ-ꓢ ꓡꓰ ꓐꓰ ꓫꓱꓸ ꓟ ꓒꓬꓱꓽ ꓕꓯ ꓡ ꓞꓳ ꓥ ꓠꓬ ꓪꓴ-ꓢ ꓚꓳꓹ ꓐꓰ ꓐꓯ ꓠ ꓗꓹ ꓡꓳ꓿ ꓣꓳ ꓠꓬ ꓮꓸ ꓫꓵ ꓑꓶꓸ ꓓꓴ ꓠꓬꓲ ꓥ ꓡ꓾ ꓪꓴ-ꓢ ꓬꓲ ꓐꓬꓱꓼ ꓡꓱꓼ ꓟ ꓬꓲ ꓚꓳꓽ ꓠꓬ ꓠꓱꓸ ꓦꓱꓽ ꓖꓳ ꓟ ꓗꓪ ꓬꓲ ꓧꓳꓽ ꓖꓶˍ ꓕꓯ ꓠꓱꓸ ꓦꓱꓽ ꓖꓳ ꓟ ꓠꓬ ꓡ ꓞꓳ ꓤ ꓒꓬꓱꓼ ꓡ ꓡꓳ꓿ ꓞꓳ ꓤ ꓖꓳ ꓟ ꓠꓬ ꓪꓴ-ꓢ ꓚꓳꓽ ꓒꓬꓱꓼ ꓡ ꓟ ꓥ ꓡꓳ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓣꓳ ꓟꓲ ꓠꓯ ꓗꓪ ꓫꓸ ꓔꓬ ꓓꓴ ꓠꓬ ꓪꓴ-ꓢ ꓡꓰ ꓐꓰ ꓫꓱꓸ ꓟ ꓪꓴ-ꓢ ꓚꓳꓽ ꓥ ꓟ ꓑꓶꓸ ꓓꓴ ꓪꓴ-ꓢ ꓓꓵꓽ ꓙꓽˍ ꓟ ꓡꓰ꓾ ꓪꓴ-ꓢ ꓣꓱꓽ ꓬꓯꓼ ꓟ ꓡꓰ꓾ ꓪꓴ-ꓢ ꓢꓪꓸ ꓟ ꓡꓰ ꓣꓳ ꓣꓱꓽ ꓠ ꓗꓹ ꓡꓳ꓿ ꓕꓱ ꓟ ꓠꓬ ꓟꓲ ꓠꓯ ꓗꓪ ꓔꓯ ꓟ ꓬꓲ ꓢꓲ ꓥ ꓡꓳ꓿ ꓕꓱ ꓟ ꓔꓯ ꓟꓽ ꓢꓲ ꓥꓳ ꓐꓯ ꓠꓬ ꓣꓳ ꓠꓬ ꓣꓳ ꓬꓲ ꓚꓰ ꓔꓯ ꓟꓽ ꓢꓲ ꓟ ꓥ ꓡꓳ꓿ ꓕꓱ ꓟ ꓑꓶꓸ ꓓꓴ ꓣꓳ ꓬꓲ ꓚꓰ ꓔꓯ ꓣꓳ ꓢꓲ ꓟ ꓑꓶꓸ ꓓꓴ ꓞꓳ ꓤ ꓕꓲ ꓣꓳ ꓠꓬ ꓮ ꓪ ꓚꓳ ꓡ ꓟ ꓮ ꓗꓪ ꓐꓰ ꓡ ꓟ ꓐꓰ ꓞꓲ ꓠꓬꓲ ꓙꓳˍ ꓠꓬ ꓮ ꓗꓪ ꓝꓮꓲ ꓕꓲ ꓧꓪ ꓚꓱꓹ ꓙꓰ ꓠꓹ ꓟ ꓠꓬ ꓣꓳ ꓢꓲ ꓓꓴ ꓥ ꓡꓳ꓿ ꓕꓱ ꓟ ꓑꓶꓸ ꓓꓴ ꓟꓲ ꓠꓯ ꓗꓪ ꓣꓳ ꓫꓸ ꓔꓬ ꓟ ꓠꓬ ꓪꓴ-ꓢ ꓡꓰ ꓐꓰ ꓣꓳ ꓔꓯ ꓣꓱꓽ ꓝꓲ ꓠꓲꓹ ꓫꓵˍ ꓟ ꓮꓽ ꓙꓵ ꓣꓳ ꓣꓱꓽ ꓠꓹ ꓟ ꓥ ꓡꓳ꓿ ꓮ-ꓓꓯ ꓬꓲ-ꓪ ꓔꓯ ꓪꓴ-ꓢ ꓠꓬ ꓜꓳꓽˍ ꓟ ꓮꓽ ꓙꓵ ꓔꓯ ꓬꓲ ꓟꓬꓱ ꓟꓬꓱ ꓖꓶ ꓐꓰ ꓕꓱ ꓡꓱ ꓐꓯ ꓡꓳ꓿ ꓐꓯ ꓠꓲꓹ ꓫꓵˍ ꓟ ꓠꓬ ꓚꓰꓼ ꓔ ꓟ ꓮꓽ ꓙꓵ ꓟꓲ ꓠꓯ ꓗꓪ ꓜꓳꓽˍ ꓟ ꓮꓽ ꓙꓵ ꓔꓯ ꓞꓳ ꓤ ꓡꓯꓼ ꓞꓲ ꓗꓪ ꓡꓯꓼ ꓙꓱ ꓖꓶˍ ꓟ ꓥ ꓡꓳ꓿ ꓞꓳ ꓤ ꓔꓯ ꓠꓬꓲ ꓡꓳꓸ ꓗꓪ ꓫꓵꓼ ꓠꓹ ꓟ ꓐꓱ ꓶ ꓟꓲ ꓠꓯ ꓔꓯ ꓚꓬꓼ ꓟ ꓥ ꓡꓳ꓿ ꓠꓲꓹ ꓠꓵ ꓟ ꓬꓲꓼ ꓠꓬꓲ ꓤ ꓐꓴ ꓣꓳ ꓮꓽ ꓙꓵ ꓠꓬ ꓪꓴ-ꓢ ꓠꓲꓹ ꓡꓶꓽ ꓜꓳꓽˍ ꓟ ꓡꓰ ꓐꓰ ꓟꓲ ꓠꓯ ꓗꓪ ꓣꓳ ꓣꓱꓽ ꓠꓹ ꓟ ꓫꓸ ꓔꓬ ꓠꓹ ꓟ ꓥ ꓡꓳ꓿ ꓕꓱ ꓟ ꓠꓬ ꓣꓳ ꓟꓲ ꓠꓯ ꓗꓪ ꓔꓬ ꓟ ꓬꓲ ꓢꓲ ꓥ ꓡꓳ꓿ ꓕꓱ ꓟ ꓗꓪ ꓐꓰ ꓗꓳꓸ ꓙꓰ ꓗꓸ ꓠꓯꓸ ꓠꓽ ꓙꓲ ꓓꓻ ꓟ ꓠꓬ ꓙꓱꓽ ꓤ ꓡꓰ ꓐꓰ ꓙꓱꓽ ꓤ ꓠꓬ ꓮꓸ ꓫꓵ ꓟꓽ ꓢꓷꓸ꓿ ꓬꓲ ꓮ ꓗꓪ ꓠꓴꓻ ꓠꓬ ꓮ ꓗꓪ ꓙꓰˍ ꓥꓳ꓿ ꓮꓸ ꓫꓵ ꓜꓽ ꓠꓲꓹ ꓫꓵ ꓠꓬ ꓮꓸ ꓫꓵ ꓜꓽ ꓥꓳ꓿ ꓮꓸ ꓫꓵ ꓣꓱꓽ ꓠꓲꓹ ꓫꓵ ꓠꓬ ꓮꓸ ꓫꓵ ꓣꓱꓽ ꓥꓳ꓿ ꓖꓳ ꓟ ꓠꓬ ꓙꓱꓽ ꓤ ꓢꓷꓸ ꓠꓲꓹ ꓕꓲ ꓒꓳꓹ ꓥ꓿ ꓕꓱ ꓟ ꓑꓶꓸ ꓓꓴ ꓟꓲ ꓠꓯ ꓗꓪ ꓔꓬ ꓟ ꓮꓽ ꓟꓬꓹ ꓠꓬ ꓙꓱꓽ ꓤ ꓢꓷꓸ ꓠꓲꓹ ꓕꓲ ꓒꓳꓹ ꓗꓪ ꓡꓰ ꓔꓬ ꓟ ꓟꓬꓽ ꓡꓳ꓿ ꓠꓬꓲꓸ ꓠꓬꓲ ꓪꓴ-ꓢ ꓢꓷꓸ ꓠꓲꓹ ꓗꓪ ꓐꓰ ꓔꓬ ꓢꓴ ꓠꓬ ꓪꓴ-ꓢ ꓠꓲꓹ ꓡꓶꓽ ꓔꓯ ꓞꓳ ꓢꓴ ꓪꓴ-ꓢ ꓟꓬꓱꓽ ꓔꓯ ꓣꓱꓽ ꓬꓲꓻ ꓙ ꓢꓴ ꓥ ꓡꓳ꓿ ꓕꓱ ꓟ ꓑꓶꓸ ꓓꓴ ꓣꓳ ꓬꓲ ꓚꓰ ꓠꓬ ꓪꓴ-ꓢ ꓥ ꓟ ꓑꓶꓸ ꓓꓴ ꓡꓳꓹ ꓬꓰˍ ꓟ ꓥ ꓟꓲ ꓪꓴ-ꓢ ꓥ ꓡꓳ꓿ ꓕꓱ ꓠꓬꓲꓽ ꓘꓴ ꓝꓸ ꓗꓪ ꓣꓳ ꓫꓸ ꓔꓬ ꓟ ꓠꓬ ꓪꓴ-ꓢ ꓠꓲꓹ ꓡꓶꓽ ꓐꓱ ꓫꓸ ꓔꓬ ꓓꓴ ꓡꓰ ꓥ ꓡꓳ꓿ ꓮꓽ ꓙꓵ ꓢꓴ ꓔꓯ ꓢꓸ ꓟꓳ꓿